ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓴ ꓡꓰ ꓕꓲ ꓟꓴ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓢꓲ ꓒ ꓦꓰꓼ ꓠꓬꓲ ꓗꓪ ꓐ ꓙꓽ ꓪ ꓠ ꓔ ꓟ ꓬꓲ ꓕꓲ ꓟꓳꓼ ꓔꓯ ꓧꓶꓸ ꓕꓲ ꓢꓶ ꓙ ꓟꓳ ꓙ ꓩꓴ ꓡ ꓥꓳ꓿ ꓢꓲ ꓫꓬꓹ ꓕꓳ ꓶ ꓝꓲ ꓓꓴ ꓕꓽ ꓟ ꓕꓲ ꓒ ꓪ ꓓꓰ ꓢꓶ ꓙ ꓟꓳ ꓙ ꓗꓷ ꓟꓴ ꓘꓳ ꓙꓱ ꓒꓶꓽ ꓟ ꓟꓴ ꓖꓪ ꓡꓰ ꓫꓴ ꓐꓴ ꓥ ꓡꓳ꓿ ꓓ ꓪꓴ ꓠꓬ ꓢꓲ ꓫꓬꓹ ꓕꓳ ꓶ ꓝꓲ ꓔꓯ ꓠꓬ ꓑꓳꓸ ꓬꓲ ꓟꓲꓽ ꓗꓪ ꓐꓰ ꓦ ꓢꓰ ꓪ ꓖꓶ ꓡ ꓥꓳ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲ ꓒ ꓦꓰꓼ ꓠꓬꓲ ꓠꓬ ꓘꓴ ꓞꓳ ꓟꓶꓽ ꓘꓳ ꓠꓯꓸ ꓗꓪ ꓐꓰ 27 ꓫꓵꓽ ꓠꓽ ꓟ ꓢꓲ ꓒ ꓦꓰꓼ ꓠꓬꓲ ꓥ ꓡꓳ꓿ ꓠꓬꓲꓸ ꓠꓬꓲ ꓢꓲ ꓒ ꓦꓰꓼ ꓠꓬꓲ ꓗꓪ ꓪꓴꓸ ꓠꓹ ꓟ ꓢꓲ ꓫꓬꓹ ꓕꓳ ꓶ ꓠꓬ ꓟꓽ ꓘꓴ ꓕꓳ ꓶ 10 ꓕꓱ 20 ꓗꓪ ꓐꓰ 16 ꓝꓲꓸ ꓗꓪ ꓛꓲ ꓥ ꓢꓲ ꓠꓬꓲ ꓢꓲ ꓫꓬꓹ ꓕꓳ ꓶ ꓗꓪ ꓤ ꓖꓴ ꓤ ꓟꓶ ꓒꓲꓹ ꓡꓯꓽ ꓘꓳ ꓟꓽ ꓓ ꓟ ꓚꓱꓹ꓾ ꓦ ꓡꓯꓽ ꓘꓳ ꓟꓽ ꓓ ꓟ ꓚꓱꓹˍ ꓟꓲ ꓥ ꓡꓳ꓿ ꓢꓲ ꓒ ꓬꓰ-ꓢꓴ ꓙꓲ-ꓢꓴ ꓔꓯ ꓒ-ꓡꓲ-ꓢꓷ ꓐꓴ ꓡꓰ ꓟꓳ-ꓫꓲ ꓡꓰ ꓖꓶ ꓔ ꓟ ꓙꓵꓽ ꓗ ꓙꓳˍ ꓟ ꓟꓲ ꓥ ꓡꓳ꓿ ꓤ ꓟꓶ ꓔꓯ ꓒꓲꓹ ꓓ ꓟ ꓙꓵꓽ ꓗ ꓖꓶ ꓔ ꓟ ꓟꓲ ꓥ ꓡꓳ ꓐꓰ ꓐꓯ ꓔ ꓡꓳ꓿ ꓝꓮꓲ ꓒ-ꓡꓲ-ꓢꓷ ꓐꓴ ꓡꓰ ꓟꓳ-ꓫꓲ ꓠꓬ ꓥꓪ ꓠꓴꓽ ꓔꓯ ꓦꓲ ꓢꓲ ꓒ ꓦꓲ ꓢꓲ ꓟ ꓦ ꓡꓯꓽ ꓘꓳ ꓓ ꓟ ꓙꓵꓽ ꓗ ꓔꓯ ꓖꓶ ꓔ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓢꓲ ꓒ ꓬꓰ-ꓢꓴ ꓙꓲ-ꓢꓴ ꓔꓯ ꓠꓴ ꓮ ꓡꓲ ꓐꓰ ꓬꓰ ꓐ ꓡ ꓡ ꓐꓰ ꓠ ꓠꓬꓲˍ ꓟ ꓟꓲ ꓥ ꓡꓳ꓿ ꓢꓲ ꓒ ꓬꓰ-ꓢꓴ ꓙꓲ-ꓢꓴ ꓡꓰ ꓟꓳ-ꓫꓲ ꓠꓬ ꓠꓴ ꓪꓽ ꓔꓯ ꓦꓲ ꓢꓲ ꓒ ꓦꓲ ꓢꓲ ꓟ ꓦ ꓡꓯꓽ ꓘꓳ ꓓ ꓟ ꓒꓲꓹ ꓡꓯꓽ ꓘꓳ ꓓ ꓟ ꓠꓬ ꓠꓴ ꓪꓽ ꓠꓲꓹ ꓟ ꓩꓸ ꓟ ꓪꓴꓸ ꓠꓬꓲ ꓥ ꓡꓳ ꓐꓰ ꓐꓯ ꓔ ꓡꓳ꓿ ꓖꓳ ꓡꓱ ꓥ ꓟꓲ ꓬꓲ ꓚꓰ ꓬꓲ ꓪꓴꓸ ꓕꓯ ꓢꓲꓽ ꓫꓬ ꓕꓳ ꓶ ꓗꓪ ꓪꓴ-ꓢ ꓡꓰ ꓞꓳ ꓑ ꓤ ꓠꓬ ꓬꓲ ꓐꓹ ꓐ ꓟꓹ ꓟ ꓔꓯ ꓦ ꓗꓷ ꓢꓲ ꓠꓬꓲ ꓬꓲ ꓤ ꓟꓶ ꓔꓯ ꓝꓱꓺ ꓡꓰˍ ꓥꓳ꓿ ꓖꓳ ꓡꓱ ꓢꓲ ꓠꓬꓲ ꓬꓲ ꓪꓽ ꓠꓬꓲꓽ ꓣꓳ ꓠꓬ ꓕꓲ ꓧꓪꓽ ꓡꓰ ꓒꓬꓱꓼ ꓡꓰˍ ꓥꓳ꓿ ꓬꓲ ꓪꓽ ꓠꓽ ꓠꓬꓲꓽ ꓣꓳ ꓟꓽ ꓥ꓾ ꓕꓲ ꓧꓪꓽ ꓡꓰ ꓥꓳ꓿ ꓪꓴ-ꓢ ꓡꓰ ꓝꓱꓺ ꓔ ꓟ ꓔꓯ ꓞꓳ ꓤ ꓡꓰ ꓕꓽ ꓧꓹ ꓡꓰ ꓝꓲ ꓐꓰ ꓐꓯ ꓗꓷ ꓟ ꓟꓲ ꓥ ꓡꓳ꓿ ꓪꓴ-ꓢ ꓟꓲꓽ ꓙꓬ ꓗꓪ ꓡꓯꓼ ꓒꓯꓹ ꓝꓸ ꓔ ꓟ ꓠꓬꓲ ꓟ ꓡ ꓞꓳ ꓔꓯ ꓦ ꓟꓽ ꓓ ꓟ ꓟꓲ ꓥ ꓡꓳ꓿ ꓦ ꓢꓴ ꓐꓴ ꓠꓬ ꓪꓴ-ꓢ ꓔꓯ ꓛꓬꓻ ꓢꓴ ꓐꓴ ꓟꓽ ꓔꓱꓹ ꓟ ꓬꓰ ꓢꓴ ꓐꓴˍ ꓟꓲ ꓥ ꓡꓳ꓿ ꓢꓲ ꓒ ꓬꓰ-ꓢꓴ ꓙꓲ-ꓢꓴ ꓠꓬ ꓪꓴ-ꓢ ꓟꓲꓽ ꓙꓬ ꓗꓪ ꓡꓯꓼ ꓒꓯꓹ ꓝꓸ ꓟ ꓠꓬꓲ ꓟ ꓡ ꓞꓳ ꓝꓴꓲˍ ꓟ ꓔꓯ ꓠꓬ ꓮꓽ ꓘꓶꓸ ꓛꓲ ꓠꓲꓹ ꓠꓴˍ ꓟ ꓠꓲꓹ ꓒꓴˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓤ ꓠꓱ ꓤ ꓐꓴ ꓔꓯ ꓶꓼ ꓥꓳꓽ ꓙꓱꓽ ꓖꓶˍ ꓟ ꓟꓲ ꓥ ꓡꓳ꓿ ꓢꓲ ꓒꓽ ꓬꓰ-ꓢꓴ ꓝꓲ ꓓꓴ ꓐꓴ ꓠꓬ ꓤ ꓠꓱ ꓤ ꓐꓴ ꓔꓯ ꓬꓲ ꓪꓽ ꓠꓯꓸꓼ ꓗꓪ ꓟꓽ ꓡ ꓠꓹ ꓟ ꓗꓽ ꓕ ꓗꓷˍ ꓟ ꓟꓲ ꓥ ꓡꓳ꓿ ꓖꓳ ꓟ ꓔꓯ ꓢꓲ ꓒꓽ ꓬꓰ-ꓢꓴ ꓙꓲ-ꓢꓴ ꓡꓳꓸ ꓟꓳ ꓗꓷˍ ꓠꓬ ꓤ ꓠꓱ ꓤ ꓐꓴ ꓔꓯ ꓬꓲ ꓠꓯꓸꓼ ꓗꓪ ꓡ ꓠꓹ ꓟ ꓐꓱ ꓐꓯ ꓗꓷˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓪꓽ ꓔꓯ ꓡꓯꓼ ꓒꓯꓹ ꓚꓰꓹ ꓖꓶ ꓢꓲ ꓠꓬꓲ ꓶꓼ ꓥꓳꓽ ꓙꓱꓽ ꓖꓶ ꓗꓷˍ ꓟ ꓟꓲ ꓥ ꓡꓳ꓿ ꓟꓴꓽ ꓗꓪ ꓗꓴꓷꓼ ꓗꓪ ꓕꓱ ꓤ ꓠꓱ ꓤ ꓐꓴˍ ꓡꓰ ꓟꓽ ꓔ ꓠꓬ ꓟꓴꓽ ꓗꓪ ꓗꓴꓷꓼ ꓗꓪ ꓓꓴꓽ ꓠꓹ ꓟ ꓟꓲ ꓘꓶꓻ ꓫꓸ ꓟ ꓚꓴ ꓔꓯ ꓝꓲ ꓓꓴ ꓐꓴ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓗꓷˍ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓪꓴ-ꓢ ꓟꓲꓽ ꓙꓬ ꓗꓪ ꓡꓯꓼ ꓒꓯꓹ ꓝꓸ ꓔ ꓢꓴ ꓐꓴ ꓔꓯ ꓠꓬꓲꓽ ꓟ ꓡ ꓞꓳ ꓐꓴ ꓘꓴꓽ ꓗꓪ ꓪꓴ-ꓢ ꓟꓲꓽ ꓙꓬ ꓗꓪ ꓪꓴꓻ ꓘꓶꓽ ꓙꓱꓽ ꓔ ꓢꓴ ꓐꓴ ꓠꓬ ꓮꓽ ꓘꓶꓸ ꓛꓲ ꓒꓴꓽ ꓡꓳꓹ ꓬꓰˍ ꓟ ꓔꓯ ꓡꓳꓸ ꓟꓳꓻ ꓪˍ ꓟ ꓟꓲ ꓥ ꓡꓳ꓿ ꓪꓴ-ꓢ ꓟꓲꓽ ꓙꓬ ꓗꓪ ꓦꓲ ꓕꓴꓽ ꓗꓪ ꓕꓴꓽ ꓔ ꓢꓴ ꓐꓴ ꓠꓬ ꓢꓲ ꓒꓽ ꓬꓰ-ꓢꓴ ꓙꓲ-ꓢꓴ ꓮꓽ ꓘꓶꓸ ꓛꓲ ꓠꓲꓹ ꓒꓴˍ ꓟ ꓟꓲ ꓥ ꓡꓳ꓿ ꓮꓽ ꓟꓶ ꓟ ꓦꓬꓼ ꓠꓬꓲ ꓗꓪ ꓤ ꓑꓸ ꓤ ꓐꓰ ꓤ ꓑꓸ ꓤ ꓤ ꓟꓶ ꓤ ꓐꓰ ꓤ ꓟꓶ ꓤ ꓕꓱ ꓡꓱ ꓐꓰ ꓔꓬ ꓟ ꓔꓯ ꓣꓳꓽ ꓟꓬꓹ ꓛꓲ ꓡꓳꓸ ꓟꓳꓻ ꓪ ꓓꓻˍ ꓟ ꓟꓲ ꓥ ꓡꓳ꓿ ꓕꓱ ꓟ ꓔꓯ ꓘꓴ ꓫꓵꓽ ꓞꓳ ꓠꓬ ꓟꓽ ꓠꓲꓹ ꓫꓵ꓾ ꓢꓲ ꓒꓽ ꓬꓰ-ꓢꓴ ꓙꓲ-ꓢꓴ ꓥ ꓟꓲ ꓟꓽ ꓠꓲꓹ ꓒꓴˍ ꓟ ꓟꓲ ꓥ ꓡꓳ꓿ ꓕꓱ ꓡꓱ ꓬꓰ ꓢꓴ ꓐꓴ ꓠꓬ ꓪꓴ-ꓢ ꓔꓯ ꓛꓬꓻ ꓡꓰ ꓢꓴ ꓐꓴ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓚꓰ ꓬꓲ ꓪꓴꓸ ꓕꓯˍ ꓡꓰ ꓤ ꓑꓸ ꓤ ꓐꓰ ꓤ ꓟꓶ ꓤ ꓔꓯ ꓚꓰ ꓖꓶ ꓔ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓣꓳꓽ ꓙꓲ-ꓢꓴ ꓢꓲ ꓤ ꓐꓴ ꓠꓬ ꓠꓬꓲꓸ ꓠꓬꓲ ꓟ ꓦꓬꓼ ꓠꓬꓲ ꓗꓪ ꓮꓽ ꓘꓶꓸ ꓛꓲ ꓙ ꓟꓳ ꓠꓹ ꓟ ꓐꓱ ꓬꓲ ꓙꓵˍ ꓟꓲ ꓥ ꓡꓳ꓿ ꓣꓳꓽ ꓚꓬꓴ ꓢꓲ ꓒꓽ ꓬꓰ-ꓢꓴ ꓙꓲ-ꓢꓴ ꓔꓯ ꓙꓵꓻ ꓠꓹ ꓟ ꓮꓽ ꓘꓶꓸ ꓛꓲ ꓣꓳ ꓚꓵˍ ꓟ ꓟꓲ ꓥ ꓡꓳ꓿ ꓤ ꓠꓱ ꓤ ꓐꓴˍ ꓡꓰ ꓐꓰ ꓐꓹ ꓐ ꓟꓸ ꓟ ꓔꓯ ꓙꓵꓻˍ ꓟ ꓡꓰ ꓐꓰ ꓣꓳꓽ ꓥ ꓟꓲ ꓐꓹ ꓐ ꓪꓴ-ꓢ ꓔꓯ ꓙꓵꓻ ꓢꓲ ꓠꓬꓲ ꓞꓳ ꓙꓳ ꓢꓯꓸ ꓔꓬ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓝꓮꓲ ꓔꓱꓹ ꓚꓵˍ ꓟ ꓐꓰ ꓙꓽ ꓣꓳˍ ꓟ ꓠꓲꓹ ꓟ ꓣꓱꓽ ꓢꓲ ꓠꓬꓲ ꓣꓳꓽ ꓚꓲꓸ ꓛꓬ ꓟꓲ ꓓꓳꓽ ꓟꓽ ꓧꓪ ꓪꓴ-ꓢ ꓠꓲꓹ ꓡꓶꓽ ꓗꓪ ꓐꓰ ꓞꓳ ꓫꓱꓽ ꓢꓴ ꓒꓬꓱꓼ ꓡ ꓠꓹ ꓟ ꓐꓱ ꓢꓯꓼ ꓕꓴ ꓠꓹ ꓟ ꓐꓱ ꓥ ꓟꓲ ꓣꓳ ꓚꓵˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓣꓳꓽ ꓙꓲ-ꓢꓴ ꓢꓲ ꓤ ꓐꓴ ꓠꓬꓲꓽ ꓟ ꓡ ꓞꓳ ꓝꓱꓺ ꓔ ꓢꓴ ꓐꓴ ꓔꓯ ꓮꓽ ꓘꓶꓸ ꓛꓲ ꓠꓲꓹ ꓒꓴˍ ꓟ ꓐꓰ ꓪꓴ-ꓢ ꓟꓲꓽ ꓙꓬ ꓗꓪ ꓪꓴꓻ ꓘꓶꓽ ꓙꓱꓽ ꓔ ꓟ ꓪꓴꓸ ꓠꓬꓲ ꓡ ꓞꓳ ꓦ ꓟꓽ ꓓ ꓟ ꓟꓲ ꓥ ꓡꓳ꓿ ꓦ ꓢꓴ ꓐꓴ ꓥ ꓟꓲ ꓝꓴꓲ ꓓꓽ ꓟ ꓙꓳˍ ꓟ ꓔꓯ ꓢꓲꓽ ꓫꓬ ꓕꓳ ꓶ ꓗꓪ ꓡꓳꓸ ꓟꓳꓻ ꓪ ꓓꓻˍ ꓟ ꓟꓲ ꓥ ꓡꓳ꓿ ꓢꓲꓽ ꓫꓬ ꓟ ꓠꓬꓲꓽ ꓟ ꓡ ꓞꓳ ꓝꓴꓲˍ ꓟ ꓑꓮꓲ ꓔꓯ ꓬꓲ ꓪ ꓠꓹ ꓟ ꓐꓱ ꓢꓯꓼ ꓕꓴ ꓓꓴ ꓬꓲ ꓡꓯ꓿ ꓠꓬꓲꓸ ꓠꓬꓲ ꓣꓳꓽ ꓔꓯ ꓢꓲ ꓒꓽ ꓬꓰ-ꓢꓴ ꓙꓲ-ꓢꓴ ꓡꓰ ꓠ ꓠꓬꓲ ꓔꓬ ꓟ ꓠꓬ ꓠꓴ ꓥꓪ ꓠꓬ ꓣꓳꓽ ꓦꓲ ꓢꓲ ꓒꓽ ꓦꓲ ꓢꓲ ꓟ ꓔꓯ ꓦ ꓢꓴ ꓒꓬꓱꓼ ꓔꓬ ꓡ ꓝꓮꓲ ꓣꓳꓽ ꓠꓬ ꓒ-ꓡꓲ-ꓢꓷ ꓐꓴˍ ꓡꓰ ꓐꓰ ꓣꓳꓽ ꓦꓲ ꓢꓲ ꓒꓽ ꓦꓲ ꓢꓲ ꓟ ꓔꓯ ꓦ ꓠꓹ ꓟ ꓐꓱ ꓮ ꓕꓯ ꓥ ꓟꓲ ꓓꓴꓽ ꓙꓽ ꓔꓬ ꓢꓴ ꓒꓬꓱꓼ ꓔꓬ ꓡ ꓝꓮꓲ ꓠꓬꓲꓽ ꓟ ꓡ ꓞꓳ ꓡꓯꓼ ꓒꓯꓹ ꓝꓸ ꓓꓳ ꓢꓴ ꓐꓴ ꓔꓯ ꓣꓳꓽ ꓠꓬ ꓦ ꓢꓴ ꓒꓬꓱꓼ ꓔꓬ ꓡ ꓣꓳꓽ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓢꓲꓽ ꓫꓬ ꓕꓳ ꓶ ꓗꓪ ꓠꓴ ꓥꓪ ꓔꓯ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓟꓲꓽ ꓙꓬ ꓗꓪ ꓡꓯꓼ ꓒꓯꓹ ꓝꓸ ꓐ ꓡ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓙꓲˍ ꓟ ꓙꓲ-ꓢꓴ ꓢꓲ ꓤ ꓦꓲ ꓘꓴꓽ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓪꓴ-ꓢ ꓡꓰ ꓝꓲ ꓔ ꓟ ꓥ ꓠꓬꓲ ꓕꓲ ꓤꓶꓻ ꓡꓱ ꓥ ꓟꓲ ꓠꓲ ꓠꓵ ꓡꓯ ꓘꓳ꓿ ꓪꓴ-ꓢ ꓡꓰ ꓝꓲ ꓔ ꓟ ꓔꓯ ꓝꓲ ꓔ ꓟ ꓔꓯ ꓞꓳ ꓤ ꓡꓰ ꓞꓳ ꓤ ꓡꓰ ꓕ ꓧꓹ ꓗꓷ ꓝꓲ ꓕ ꓧꓹ ꓗꓷ ꓝꓲ ꓢ ꓟ ꓔꓳ ꓤ ꓟꓲ ꓫꓬ ꓟ ꓔꓳ ꓤ ꓟꓲ ꓠꓲ ꓠꓵ ꓫꓵ ꓤ ꓙ ꓡꓯ ꓘꓳ ꓥꓯ꓿ ꓠꓴ ꓪꓽ ꓠꓬꓲ ꓣꓳ ꓠꓬ ꓕꓲ ꓧꓪ ꓡꓰ ꓥ ꓠꓬꓲ ꓢꓯꓼ ꓐ ꓟ ꓔꓳ ꓜꓳ ꓥ ꓟꓲ ꓠꓲ ꓠꓵ ꓫꓵ ꓤ ꓙ ꓗꓳ ꓡꓯ ꓘꓳ꓿ ꓕꓱ ꓡꓱ ꓬꓰ-ꓢꓴ ꓠꓬ ꓶꓼ ꓙꓳ ꓫꓵ ꓙꓳ꓿ ꓪꓴ-ꓢ ꓡꓰ ꓪꓴ-ꓢ ꓡꓰ ꓝꓲ ꓔ ꓟ ꓔꓯ ꓝꓲ ꓔ ꓟ ꓔꓯ ꓞꓳ ꓤ ꓡꓰ ꓞꓳ ꓤ ꓡꓰ ꓕ ꓧꓹ ꓗꓷ ꓝꓲ ꓕ ꓧꓹ ꓗꓷ ꓝꓲ ꓢ ꓟ ꓔꓳ ꓜꓳ ꓟꓲ ꓫꓬ ꓟ ꓔꓳ ꓜꓳ ꓟꓲ ꓠꓲ ꓠꓵ ꓫꓵ ꓤ ꓙ ꓡꓯ ꓘꓳ ꓥꓯ꓿ ꓠꓴ ꓚꓳ ꓒꓯꓹ ꓤ ꓟꓶ ꓤ ꓕꓱ ꓕꓲ ꓣꓳ ꓠꓬ ꓣꓱꓽ ꓙ ꓠꓹ ꓟ ꓡꓯꓼ ꓙꓵˍ ꓡꓳ꓿ ꓢꓯꓼ ꓐ ꓟ ꓤ ꓟꓶ ꓤ ꓥ ꓠꓬꓲ ꓕꓲ ꓤꓶꓻ ꓡꓱ ꓥ ꓟꓲ ꓠꓬꓲ ꓙ ꓡꓯ ꓘꓳ꓿ ꓪꓴ-ꓢ ꓡꓰ ꓪꓴ-ꓢ ꓡꓰ ꓝꓲ ꓔ ꓟ ꓔꓯ ꓝꓲ ꓔ ꓟ ꓔꓯ ꓞꓳ ꓤ ꓡꓰ ꓞꓳ ꓤ ꓡꓰ ꓕ ꓧꓹ ꓗꓷ ꓝꓲ ꓕ ꓧꓹ ꓗꓷ ꓝꓲ ꓢ ꓟ ꓔꓳ ꓜꓳ ꓟꓲ ꓫꓬ ꓟ ꓔꓳ ꓜꓳ ꓟꓲ ꓠꓲ ꓠꓵ ꓫꓵ ꓤ ꓙ ꓡꓯ ꓘꓳ ꓥꓯ꓿ ꓬꓰ ꓡꓰ ꓐꓰ ꓡꓳ ꓐꓬ ꓡꓳ꓿ ꓢ ꓐꓪ ꓕꓯ ꓡꓳ ꓐꓬ ꓟ ꓢꓯ ꓗꓳ ꓬꓰ ꓟꓲ ꓠꓲ ꓟ ꓕ ꓙꓬ ꓡꓰ ꓔꓲ ꓜꓲ ꓡꓱ ꓥ ꓟꓲ ꓠꓲ ꓠꓵ ꓡꓯ ꓘꓳ ꓪꓴ-ꓢ ꓡꓰ ꓪꓴ-ꓢ ꓡꓰ ꓚꓵ ꓔ ꓟ ꓔꓯ ꓚꓵ ꓔ ꓟ ꓔꓯ ꓞꓳ ꓤ ꓡꓰ ꓞꓳ ꓤ ꓡꓰ ꓕ ꓧꓹ ꓗꓷ ꓞꓲ ꓕ ꓧꓹ ꓗꓷ ꓞꓲ ꓢ ꓟ ꓔꓳ ꓜꓳꓽ ꓟꓲ ꓫꓬ ꓟ ꓔꓳ ꓜꓳꓽ ꓟꓲ ꓠꓲ ꓠꓲ ꓫꓵꓽ ꓤ ꓙ ꓡꓯ ꓘꓳ ꓥꓯ꓿ ꓕꓱ ꓕꓲ ꓑ ꓠꓬ ꓔꓲ ꓒ ꓪ ꓔꓲ ꓢꓷ ꓙ ꓟꓳ ꓙ ꓘꓶꓻ ꓔꓲ ꓠꓬ ꓢꓲ-ꓢꓲ-ꓡꓲ-ꓬ ꓕꓲ ꓣꓳ ꓗꓪ ꓐꓰ ꓢꓷ ꓙ ꓟꓳ ꓙ ꓘꓶꓻ ꓡ ꓥꓳ꓿ ꓪꓴ-ꓢ ꓠꓯꓸꓼ ꓗꓪ ꓝꓮꓲ ꓒꓳꓹ ꓡ ꓢꓲ ꓠꓬ ꓣꓳ ꓢꓰꓼ ꓔꓬ ꓟ ꓜꓶ ꓬꓲ ꓔꓶ ꓙꓱꓼ ꓔꓯ ꓧꓪ ꓠꓹ ꓟ ꓐꓱ ꓶ ꓔꓲ ꓒ ꓪ ꓔꓲ ꓡꓰ ꓢꓰꓼ ꓖꓶ ꓔ ꓟ ꓕꓲ ꓠꓽ ꓡꓰ ꓕꓲ ꓠꓽ ꓘꓳ ꓞꓲ ꓢꓲ ꓤ ꓐꓯ ꓐꓰ ꓜꓲ ꓡꓰ ꓘꓪ ꓟ ꓙꓲ ꓗꓪ ꓔꓲ ꓒ ꓪ ꓔꓲ ꓡꓲ ꓣꓳ ꓞꓲ ꓡꓲ ꓠꓬ ꓣꓳ ꓜꓶ ꓬꓲ ꓔꓶ ꓙꓱꓼ ꓔꓯ ꓧꓪ ꓔꓬ ꓟ ꓞꓳ ꓡꓲ ꓢ ꓪꓴ ꓔꓯ ꓐꓲ ꓜꓲ ꓟ ꓜꓶ ꓔꓯ ꓠꓬ ꓪꓴ-ꓢ ꓡꓰ ꓖꓶ ꓡ ꓥꓳ꓿ ꓮ ꓕꓯ ꓥ ꓟꓲ ꓠꓲꓹ ꓟ ꓟꓽ ꓐꓬ ꓡꓰ ꓠꓹ ꓟ ꓐꓰ ꓪꓴ-ꓢ ꓘꓪ ꓟ ꓢꓰꓼ ꓔꓯ ꓣꓳ ꓝꓮꓲ ꓒꓳꓹ ꓡ ꓠꓹ ꓟ ꓠ ꓠꓹ ꓠꓹ ꓟ ꓬꓲ ꓙꓵ ꓞꓰꓻ ꓡꓰ ꓥ ꓟꓲ ꓪꓴ-ꓢ ꓠꓬ ꓣꓳ ꓔꓯ ꓠꓲꓹ ꓡꓱꓼ ꓡꓱ ꓐꓰ ꓘꓳ ꓣꓴ ꓔꓬ ꓟ ꓔꓯ ꓓꓳꓽ ꓙ ꓠꓹ ꓟ ꓔꓲ ꓒ ꓪ ꓔꓲ ꓡꓰ ꓐꓯ ꓖꓶ ꓔ ꓟ ꓥꓳ꓿ ꓣꓳ ꓜꓶ ꓠꓬ ꓮ ꓟꓬ ꓛꓲ ꓥꓳ ꓡꓳꓸ ꓓꓴ ꓟꓽ ꓙꓳ ꓖꓶ ꓔꓬ ꓥ ꓟꓲ ꓪꓴ-ꓢ ꓠꓬ ꓣꓳ ꓔꓯ ꓐꓲ ꓜꓲ ꓟ ꓜꓶ ꓐꓰ ꓥꓳ ꓡꓳꓸ ꓓꓴ ꓔꓯ ꓖꓶ ꓠꓹ ꓟ ꓮ ꓕꓯ ꓟꓲ ꓟꓽ ꓠꓽ ꓠ ꓠꓲꓹ ꓟ ꓟꓽ ꓐꓬ ꓡꓰ ꓮ ꓕꓯ ꓟꓲ ꓖꓶ ꓠꓹ ꓟ ꓐꓱ ꓶ ꓬꓲ ꓠꓬ ꓡꓳꓺ ꓔꓬ ꓟ ꓥ ꓡꓳ꓿ ꓔꓲ ꓒ ꓪ ꓔꓲ ꓡꓰ ꓙꓳ-ꓐꓲ-ꓡꓲ ꓘꓳ ꓬꓲ ꓕꓲ ꓟꓴ ꓥ ꓟ ꓢꓲ ꓒ ꓬꓰ-ꓢꓴ ꓠꓬ ꓣꓳ ꓥꓳ ꓡꓳꓸ ꓓꓴ ꓐꓯ ꓟ ꓬꓲ ꓕꓲ ꓟꓴ ꓗꓪ ꓐꓰ ꓘꓳ ꓙꓲ ꓞꓳ ꓢꓲ ꓤ ꓐꓴ ꓔꓯ ꓢꓰꓼ ꓖꓶ ꓗꓷ ꓟ ꓥꓳ꓿ ꓟ-ꓕꓲ ꓕꓳ ꓶ ꓠꓲꓹ ꓗꓪ ꓕꓲ ꓠꓬꓲ ꓡꓱꓸ ꓟꓬꓱꓽ ꓬꓰ ꓢꓴ ꓐꓰ ꓕꓲ ꓠꓻ ꓣꓲ ꓡꓰ ꓟꓬꓱꓽ ꓬꓰ ꓢꓴ ꓟꓬꓱꓽ ꓬꓰ ꓢꓴ ꓮꓽ ꓙꓵ ꓔꓯ ꓬꓲ ꓪꓽ ꓒꓴ ꓕꓲ ꓪꓽ ꓡꓰ ꓖꓶˍ ꓟ ꓕꓱ ꓢꓲ ꓫꓬ ꓕꓳ ꓶ ꓗꓪ ꓐꓰ ꓪꓴ-ꓢ ꓬꓲ ꓠꓴ ꓠꓲꓹ ꓪꓴꓽ ꓓꓲ ꓡꓰˍ ꓟ ꓚꓱꓹ ꓔꓯ ꓟꓴ ꓢꓰꓼ ꓖꓶ ꓔꓱꓹ ꓕ ꓟ ꓖꓶ ꓗꓷ ꓟ ꓥꓳ꓿ ꓟꓬꓱꓽ ꓟꓬꓽ ꓠꓬꓲ ꓬꓰ-ꓢꓴ ꓠꓬ ꓟꓬꓱꓽ ꓬꓲ ꓙꓵ ꓕꓲ ꓑꓹ ꓤ ꓡꓰ ꓬꓰ-ꓢꓴˍ ꓐꓰ ꓪꓽ ꓒꓴ ꓕꓲ ꓪꓽ ꓡꓰ ꓪˍ ꓟ ꓠꓬ ꓠꓲꓹ ꓟ ꓐꓬ ꓡꓰ ꓓꓴ ꓥ ꓥ ꓟꓲ ꓟꓬꓱꓽ ꓢꓲ ꓒꓽ ꓬꓲ ꓠꓲꓹ ꓡꓱˍ ꓟ ꓔꓯ ꓬꓲ ꓪꓽ ꓟꓽ ꓟꓳꓼ꓿ ꓕꓱ ꓟ ꓠꓬ ꓟꓬꓱꓽ ꓢꓲ ꓒꓽ ꓬꓲ ꓟꓽ ꓔꓱꓹˍ ꓟ ꓟꓽ ꓬꓲꓼ꓾ ꓟꓬꓱꓽ ꓢꓲ ꓒꓽ ꓬꓲ ꓠꓲꓹ ꓡꓱˍ ꓟ ꓡꓰ ꓥ ꓡꓳ꓿ ꓖꓳ ꓟ ꓑꓶꓸ ꓓꓴ ꓪꓴ-ꓢ ꓠꓬ ꓠꓴ ꓙꓲˍ ꓟ ꓟꓬꓱꓽ ꓮ ꓟꓬ ꓛꓲ ꓬꓲꓻ ꓖꓶ ꓟ ꓔꓲ ꓡꓰ ꓟꓽ ꓠꓬꓲ ꓠ꓾ ꓣꓱꓽ ꓬꓲꓼ ꓔꓬ ꓢꓴ ꓔꓯ ꓬꓲꓻ ꓙ ꓟ ꓔꓲ ꓥ ꓟꓲ ꓠꓬꓲ ꓠ ꓔ ꓡꓳ꓿ ꓪꓴ-ꓢ ꓠꓬ ꓡ ꓞꓳ ꓮꓽ ꓙꓵ ꓔꓯ ꓐꓲ ꓜꓲꓼˍ ꓟ ꓢꓯꓸ ꓔꓬ ꓠꓹ ꓟ ꓜꓶꓻ ꓗꓷ ꓔ ꓡꓳ꓿ ꓕꓱ ꓟꓬꓱꓽ ꓬꓰ ꓢꓴ ꓬꓲ ꓔꓯ ꓥꓳꓽ ꓗꓪ ꓐꓰ ꓮꓽ ꓟ ꓠꓬ ꓚꓵ ꓚꓵ ꓔꓱꓹˍ ꓟ ꓥ ꓡ ꓐꓯˍ ꓟ ꓔꓯ ꓔꓱꓹ ꓕꓽ ꓓꓴ ꓬꓲꓼ ꓡꓯ꓿ ꓔꓱꓹ ꓜꓳꓽˍ ꓟ ꓠꓬ ꓞꓳ ꓤ ꓮꓽ ꓙꓵ ꓢꓯꓼ ꓔꓬ ꓠꓹ ꓟ ꓐꓱ ꓶ ꓣꓱꓽ ꓬꓰˍ ꓟ ꓔꓯ ꓪꓽ ꓟ ꓥ ꓡꓳ꓿ ꓕꓱ ꓗꓪ ꓣꓳ ꓢꓷꓸ ꓡꓰ ꓠꓹ ꓟ ꓠꓬ ꓟꓬꓱꓽ ꓬꓰ ꓢꓴ ꓮꓽ ꓙꓵ ꓬꓲ ꓪꓽ ꓟꓬꓱ ꓓꓳꓽ ꓔꓯ ꓒꓴꓽ ꓗꓹ ꓬꓰ ꓢꓲ ꓠꓬꓲ ꓕꓱ ꓟ ꓡꓰ ꓐꓰ ꓗꓷ ꓠꓹ ꓔ ꓡꓳ꓿ ꓪꓴ-ꓢ ꓠꓬ ꓣꓳ ꓮꓽ ꓙꓵ ꓔꓯ ꓐꓲ ꓜꓲꓼˍ ꓟ ꓗꓸ ꓛꓲˍ ꓟ ꓜꓶꓻ ꓔꓯ ꓗꓷ ꓠꓲꓹ ꓫꓵˍ ꓟ ꓥ ꓡꓳ꓿ ꓕꓱ ꓟ ꓠꓬ ꓢꓲ ꓒꓽ ꓬꓰ-ꓢꓴ ꓡꓰ ꓬꓲꓻ ꓔ ꓟ ꓟꓲ ꓥ ꓡꓳ꓿ ꓢꓲ ꓒꓽ ꓬꓰ-ꓢꓴ ꓠꓬ ꓬꓲ ꓔꓯ ꓠꓲꓹ ꓟ ꓒꓴ ꓢꓲ ꓘꓳ ꓣꓴ ꓢꓴ ꓮꓽ ꓙꓵ ꓔꓯ ꓬꓲ ꓕꓲ ꓤꓶꓻ ꓡꓱꓼ ꓗꓷ ꓔ ꓡꓳ꓿ ꓕꓱ ꓟꓬꓱꓽ ꓬꓰ ꓢꓴ ꓔꓯ ꓥꓳꓽ ꓗꓪ ꓡꓰ ꓐꓰ ꓮ ꓟꓶ ꓙꓲ-ꓢꓴ ꓢꓲ ꓤ ꓐꓴ ꓠꓬ ꓪꓽ ꓒꓴ ꓕꓲ ꓪꓽ ꓡꓰ ꓪ ꓠꓬ ꓮꓸ ꓫꓵ ꓐꓴ ꓓꓴ ꓟꓬꓱꓽ ꓟꓬꓽ ꓠꓬꓲ ꓬꓰ ꓠꓯꓹ ꓡ ꓐꓰ ꓓꓳꓽ ꓙ ꓗꓴˍ ꓡꓳ꓿ ꓢꓲꓽ ꓫꓬ ꓢꓴ ꓮꓳ-ꓗꓷ-ꓢꓲ-ꓔꓲ ꓬꓲ ꓐꓯ ꓘꓶꓽ ꓗꓪ ꓐꓰ ꓦꓬꓼ ꓠꓬꓲ ꓬꓲ ꓙꓵꓻ ꓠꓬ ꓚꓬꓹ ꓟꓽ ꓐ ꓡ꓿ ꓖꓳ ꓡꓱ ꓥ ꓟꓲ ꓣꓳ ꓪ ꓠꓹ ꓔ ꓟ ꓡꓲ ꓫꓴ ꓠꓬ ꓗꓽ ꓢꓷꓸˍ ꓠꓬ ꓣꓳ ꓔꓯ ꓘꓳ ꓢꓲ ꓠꓯꓸꓼ ꓗꓪ ꓮꓸ ꓫꓵ ꓐꓴ ꓓꓴ ꓛꓳ ꓠꓹ ꓟ ꓓꓳꓽ ꓙ ꓟꓬꓽ ꓓꓴ ꓙꓳˍ ꓡ ꓐꓰ ꓥ ꓡꓳ꓿ ꓪꓴ-ꓢ ꓡꓰ ꓕꓳ ꓪꓽ ꓗꓷ ꓔ ꓟ ꓔꓯ ꓣꓳ ꓓꓳꓽ ꓙ ꓟꓬꓽ ꓓꓴ ꓟꓶ ꓫꓵ ꓔꓬ ꓟ ꓐꓴ ꓓꓴ ꓕꓽ ꓞꓳ ꓡꓰ ꓝꓲ ꓝꓮꓲ ꓔꓲ ꓐꓽ ꓪ ꓔꓲ ꓡꓰ ꓞꓳ ꓡꓰ ꓤ ꓐꓴ ꓔꓯ ꓬꓲ ꓙꓵꓹ ꓮꓽ ꓔꓳ ꓕꓽ ꓖꓴ ꓡꓰ ꓝꓲ꓿ ꓪꓴ-ꓢ ꓡꓰ ꓚꓵ ꓛꓬ ꓔꓯ ꓟꓬꓱꓽ ꓬꓰ ꓠꓹ ꓟ ꓘꓳ ꓔ ꓕꓯ ꓠꓲꓹ ꓡꓱ ꓢꓰꓼ ꓕꓳ ꓢꓲ ꓬꓰ ꓓꓴ ꓬꓰ ꓡꓯ꓿ ꓬꓲꓼ ꓙꓵꓻ ꓟꓽ ꓣꓳ ꓣꓳ ꓙꓰ ꓓꓴ ꓬꓰ ꓡꓯ꓿ ꓪꓴ-ꓢ ꓠꓬ ꓠꓲꓹ ꓡꓱ ꓢꓴ ꓥ ꓟ ꓐꓴ ꓓꓴ ꓚꓵ ꓛꓬ ꓔꓯ ꓮ ꓕꓯ ꓟꓲ ꓠꓲꓹ ꓟ ꓐꓬ ꓡꓰ ꓓꓴ ꓟꓽ ꓔꓳꓹ ꓜꓳꓽ ꓡꓰ ꓝꓲ꓿ ꓚꓵ ꓛꓬ ꓢꓰꓼ ꓔꓬ ꓟ ꓤꓶꓻ ꓠꓬ ꓮꓸ ꓫꓵ ꓐꓴ ꓓꓴ ꓢꓰꓼ ꓔꓬ ꓡ ꓐꓯ ꓟ ꓔꓯ ꓚꓵ ꓛꓬ ꓠꓲꓹ ꓟ ꓗꓪ ꓗꓷ ꓔ ꓟ ꓠꓽ ꓠꓬꓲ ꓘꓶꓽ ꓔꓯ ꓪꓴ-ꓢ ꓡꓰ ꓒꓳꓹ ꓖꓶ ꓡ ꓥꓳ꓿ ꓣꓳ ꓜꓶꓻ ꓮꓽ ꓘꓶꓸ ꓠꓯ ꓞꓲꓹ ꓟ ꓬꓲ ꓙꓵꓻ ꓔꓳꓹ ꓜꓳꓽ ꓡ ꓕꓲ ꓥ ꓟꓲ ꓠꓲꓹ ꓟ ꓕꓽ ꓐꓬ ꓡꓰ ꓢꓲ ꓒꓽ ꓝꓮꓲ ꓕꓲ ꓧꓪ ꓡ ꓢꓲ ꓠꓬꓲ ꓥꓪ ꓠꓴꓽ ꓠꓯꓸ ꓗꓪ ꓔꓬ ꓡꓰ ꓐꓰ ꓪꓽ ꓘꓴ ꓠꓬꓲ ꓓꓴ ꓬꓰ ꓡꓯ꓿ ꓬꓲ ꓔꓬ ꓡ ꓥꓳ꓿ ꓠꓲꓹ ꓡꓱꓻ ꓡꓱ ꓐꓰ ꓔꓬ ꓡ ꓥꓳ ꓐꓰ ꓕꓲ ꓒ ꓪ ꓔꓲ ꓡꓰ ꓢꓰꓼ ꓗꓷ ꓔ ꓡꓳ꓿ ꓕꓱ ꓕꓲ ꓑ ꓟꓴꓽ ꓘꓴꓽ ꓒꓳꓹ ꓔ ꓟ ꓚꓱꓹ ꓔꓯ ꓠꓬ ꓔꓲ ꓒ ꓙꓳ ꓢꓯꓼ ꓛꓪ ꓔ ꓗꓪ ꓐꓰ ꓢꓰꓼ ꓙ ꓟꓳ ꓙ ꓩꓴ ꓡ ꓥꓳ꓿ ꓢꓲ ꓒ ꓠꓯꓸꓼ ꓗꓪ ꓠꓲꓹ ꓠꓵ ꓟ ꓬꓲꓼ ꓤ ꓠꓬꓲ ꓤ ꓐꓴ ꓣꓳ ꓟꓲ ꓠꓯ ꓕꓱ ꓟ ꓠꓬ ꓮ ꓡꓲ ꓞꓹ ꓡ ꓟ ꓣꓳ ꓡꓳꓸ ꓟꓳꓻ ꓗꓷꓳ꓿ ꓙꓽ ꓮ ꓡꓲ ꓣꓱꓽ ꓢꓲ ꓟꓴꓽ ꓘꓴꓽ ꓮ ꓡꓲ ꓟꓬ ꓞꓲ ꓓꓳꓸ ꓟ ꓑꓶꓸ ꓓꓴ ꓟꓲ ꓠꓯ ꓕꓱ ꓟ ꓠꓬ ꓞꓹ ꓡ ꓟ ꓪꓽ ꓜꓲꓻ ꓟ ꓔꓯ ꓣꓳ ꓠꓴ ꓠ ꓗꓷꓳ꓿ ꓕꓱ ꓕꓲ ꓠꓽ ꓗꓪ ꓠꓬ ꓜꓽ ꓓꓴ ꓓꓳꓻ ꓓꓴ ꓐꓰ ꓫꓸ ꓫꓱꓽ ꓫꓸ ꓙꓵꓽ ꓬꓲ ꓞꓳ ꓛꓰꓻ ꓗꓷ ꓟ ꓑꓶꓸ ꓓꓴ ꓣꓳ ꓟꓴꓽ ꓘꓴꓽ ꓦꓬꓼ ꓠꓬꓲ ꓒꓳꓽ ꓡꓶꓸ ꓗꓷ ꓟ ꓚꓱꓹ ꓔꓯ ꓣꓳ ꓠꓴ ꓠ ꓓꓴ ꓬꓰ ꓡꓯ꓿ ꓟꓲ ꓠꓯ ꓕꓱ ꓟ ꓗꓪ ꓞꓳ ꓤ ꓜꓽ ꓓꓳꓻ ꓟ ꓮꓽ ꓔꓳ ꓔꓳ ꓗꓷ ꓡꓰ ꓔꓬ ꓡꓳ ꓐꓰ WFP ꓡꓰ ꓐꓯ ꓔ ꓟ ꓙꓳˍ ꓡꓳ꓿ ꓣꓳ ꓕꓱ ꓟ ꓔꓯ ꓡꓳꓸ ꓠꓬꓲˍ ꓕꓯ ꓟꓲ ꓠꓯ ꓗꓪ ꓠꓬ 1.3 ꓐꓲ-ꓡꓲ-ꓬ ꓔ ꓟꓽ ꓞꓲ ꓮꓽ ꓔꓳ ꓔꓳ ꓗꓷ ꓡꓰ ꓔꓬ ꓡꓳ ꓐꓰ ꓡꓳꓸ ꓟꓳˍ ꓡꓳ ꓐꓰ ꓢꓷ ꓪˍ ꓡꓳ꓿ ꓕꓱ ꓟ ꓠꓬ ꓞꓳ ꓤ 3000 ꓔꓯ ꓖꓶ ꓙꓽ ꓡꓳꓼˍ ꓡꓳ ꓐꓰ ꓢꓷꓸ ꓠꓲꓹ ꓙꓳ ꓢꓴ ꓐꓯ ꓔꓬ ꓡꓳ꓿ ꓖꓳ ꓡꓱ ꓠꓬꓲ ꓕꓲ ꓟꓵꓽ ꓡꓱꓸ ꓗꓪ ꓞꓳ ꓤ ꓐꓴ ꓠꓬ ꓬꓲ ꓪꓽ ꓜꓽˍ ꓟ ꓓꓳꓻˍ ꓟ ꓢꓲ ꓟꓽ ꓞꓲ ꓣꓱꓽˍ ꓟ ꓒꓬꓽˍ ꓟ ꓕꓱ ꓡꓱ ꓫꓵꓽ ꓬꓰ ꓔꓬ ꓡꓳ꓿ ꓢ ꓩꓲ ꓕꓲ ꓩꓲ ꓐꓯˍ ꓟ ꓠꓬ ꓮꓽ ꓘꓶꓸ ꓟꓬꓽ ꓫꓵꓽ ꓕꓲ ꓟ ꓥ ꓡꓳ꓿ ꓜꓽˍ ꓟ ꓓꓳꓻˍ ꓟ ꓞꓲ ꓛꓬ ꓣꓱꓽ ꓡꓳꓽˍ ꓟ ꓢꓲ ꓟꓽ ꓞꓲ꓾ ꓞꓲ ꓛꓬ ꓣꓱꓽ ꓞꓹ ꓟ ꓢꓲ ꓟꓽ ꓞꓲ ꓣꓱꓽˍ ꓟ ꓑꓶꓸ ꓓꓴ ꓕꓱ ꓡꓱ ꓐꓰ ꓗꓷ ꓡꓰ ꓫꓵꓽ ꓥ ꓡꓳ꓿ ꓕꓱ ꓟ ꓡꓰ ꓟꓽ ꓞꓲ ꓬꓲꓼ ꓤ ꓠꓬꓲ ꓤ ꓐꓴꓳ꓾ ꓣꓳ ꓜꓽˍ ꓟ ꓓꓳꓻˍ ꓟ ꓣꓳ ꓜꓽ ꓟꓽ ꓖꓴ ꓓꓳꓻ ꓟꓽ ꓖꓴ ꓟ ꓔꓯ ꓡꓳ ꓒꓰ ꓗꓷ ꓟ ꓗꓪ ꓐꓰ ꓐꓬ ꓡꓰ ꓟ ꓫꓵꓽ ꓡꓰ ꓟ ꓕꓲ ꓐꓱ ꓜꓽ ꓫꓵꓽ ꓓꓳꓻ ꓫꓵꓽ ꓕꓱ ꓟ ꓠꓬ ꓟꓲ ꓠꓯ ꓕꓱ ꓟ ꓔꓯ ꓠꓻ ꓡꓰ ꓝꓲˍ ꓟ ꓮꓸ ꓢꓲꓸ ꓪꓴꓽ ꓤꓲ ꓒꓱꓼ ꓙꓰˍ ꓡꓳ꓿ ꓕꓲ ꓐꓱ ꓟ ꓠꓬ ꓕꓱ ꓡꓱ ꓐꓰ ꓟꓲ ꓠꓯ ꓕꓱ ꓟ ꓔꓯ ꓬꓲ ꓠꓻ ꓓꓴ ꓑ ꓓꓴ ꓡꓰ ꓝꓲˍ ꓟ ꓕꓱ ꓡꓱ ꓫꓵꓽ ꓥ ꓟꓲ ꓒꓱꓼ ꓡꓰˍ ꓡꓳ ꓐꓯˍ ꓟ ꓔꓯ ꓣꓳ ꓡꓳꓸ ꓟꓳˍ ꓡꓳ꓿ ꓣꓳ ꓮꓽ ꓟꓲ ꓫꓵꓽ ꓟꓲ ꓮ-ꓟꓷ-ꓣꓲ-ꓗꓷ ꓗꓴꓷꓼ ꓗꓪ ꓬꓲ ꓪꓽ ꓕꓱ ꓡꓱ ꓐꓰ ꓬꓲ ꓪꓽ ꓢ ꓪꓰ ꓖꓳ ꓠꓬꓲˍ ꓕꓯ 10 ꓩꓲ ꓗꓪ 5 ꓩꓲ ꓟꓽ ꓞꓲ ꓮ-ꓟꓷ-ꓣꓲ-ꓗꓷ ꓗꓴꓷꓼ ꓗꓪ ꓠꓬ ꓮꓽ ꓔꓳ ꓔꓳ ꓕꓱ ꓡꓱ ꓒꓬꓹ ꓔꓬ ꓡꓳ ꓐꓰ ꓐꓯˍ ꓟ ꓔꓯ ꓣꓳ ꓡꓳꓸ ꓟꓳˍ ꓡꓳ꓿ ꓕꓱ ꓟ ꓠꓬ ꓠꓲꓹ ꓢꓸ ꓓꓴ ꓥ ꓡꓳ꓿ ꓞꓲ ꓛꓬ ꓦꓲ ꓗꓪ ꓥ ꓟꓲ ꓣꓳ ꓜꓽˍ ꓟ ꓓꓳꓻˍ ꓟ ꓗꓪ ꓣꓱꓽ ꓡꓴꓽ ꓠ ꓞꓲ ꓡꓰ ꓜꓽˍ ꓟ ꓓꓳꓻˍ ꓟ ꓬꓰˍ ꓟ ꓠꓬ ꓪꓴ-ꓢ ꓠꓲꓹ ꓡꓶꓽ ꓔꓯ ꓛꓳˍ ꓟ ꓥꓳ ꓐꓯˍ ꓟ ꓔꓯ ꓣꓳ ꓢꓷꓸ ꓠ ꓗꓹ ꓡꓳ꓿ ꓝꓮꓲ ꓕꓲ ꓫꓵꓽ ꓟ ꓠꓬ ꓐꓯꓳ-ꓓꓯ-ꓪꓴ-ꓢꓲ-ꓔꓲ ꓡꓳꓸ ꓐꓰ ꓐꓯˍ ꓟ ꓫꓸ ꓫꓵꓽ ꓫꓸ ꓙꓵꓽ ꓬꓲ ꓞꓳ ꓛꓰꓹ ꓗꓷ ꓟ ꓑꓶꓸ ꓓꓴ ꓥ ꓟꓲ ꓟꓲ ꓠꓯ ꓕꓱ ꓟ ꓠꓬ ꓣꓳ ꓔꓯ ꓕꓲ ꓕꓲ ꓧꓶꓸ ꓟꓸ ꓙꓽ ꓡ ꓟ ꓙꓳˍ ꓡꓳ ꓐꓰ ꓢꓷꓸ ꓠꓲꓹ ꓙꓳ ꓢꓴ ꓡꓰ ꓐꓯ ꓔ ꓡꓳ꓿ ꓮꓸ ꓫꓵ ꓑꓶꓸ ꓓꓴ ꓥ ꓡ ꓟꓲ ꓠꓯ ꓕꓱ ꓟ ꓗꓪ ꓕꓲ ꓐꓱ ꓟ ꓙꓱꓽ ꓤ ꓡꓯꓹ ꓤ ꓠꓬ ꓬꓲ ꓞꓳ ꓛꓰꓹ ꓔꓬ ꓫꓵꓽ ꓮꓽ ꓘꓶꓸ ꓙꓳˍ ꓡꓳ꓿ ꓞꓳ ꓤ ꓟꓬꓽ ꓡ ꓟ ꓡꓰ ꓟꓽ ꓞꓲ ꓞꓳ ꓤ ꓠꓲꓹ ꓟ ꓟꓬ ꓠꓯꓸ ꓟ ꓗꓪ ꓐꓰ ꓞꓳ ꓤ ꓒꓴ ꓫꓵ ꓟꓬ ꓠꓯꓸ ꓟ ꓗꓪ ꓐꓰ ꓬꓲ ꓜꓲ ꓐꓰ ꓫꓵꓼˍ ꓟ ꓕꓱ ꓡꓱ ꓐꓰ ꓫꓵꓼ ꓢꓲ ꓠꓬꓲ ꓪꓴꓽˍ ꓟ ꓜꓽˍ ꓟ ꓕꓱ ꓟ ꓑꓶꓸ ꓓꓴ ꓙꓵꓽ ꓤ ꓟ ꓞꓲ ꓫꓸ ꓫꓱꓽ ꓫꓸ ꓙꓰ ꓠꓬ ꓮꓽ ꓟꓬꓹ ꓫꓱꓽ ꓙꓰ ꓔꓬ ꓡꓳ꓿ ꓕꓱ ꓡꓱ ꓫꓱꓽ ꓟ ꓑꓶꓸ ꓓꓴ ꓟꓲ ꓠꓯ ꓕꓱ ꓟ ꓥ ꓟꓲ ꓐꓬ ꓡꓰ ꓔꓬ ꓡꓳ ꓐꓯˍ ꓟ ꓢꓷꓸ ꓠꓲꓹ ꓜꓳ ꓢꓴ ꓡꓰ ꓣꓳ ꓔꓯ ꓐꓯ ꓟꓴ ꓖꓶ ꓡ ꓔꓬ ꓡꓳ꓿ ꓮꓸ ꓫꓵ ꓑꓶꓸ ꓓꓴ ꓥ ꓡ ꓙꓵꓽ ꓤ ꓙꓱꓽ ꓟꓲ ꓮ ꓡꓲ ꓫꓵꓽ ꓙꓵꓽ ꓤ ꓙꓱꓽ ꓟꓲ ꓥ ꓟꓲ ꓮ ꓡꓲ ꓫꓵꓽ ꓐꓲ ꓓꓲ ꓡꓯꓹ ꓓꓰ ꓥ ꓟꓲ ꓟꓲ ꓠꓯ ꓔꓯ ꓜꓲ ꓖꓴ ꓜꓳ ꓠꓹ ꓟ ꓬꓲ ꓖꓶ ꓔꓬ ꓡꓳ꓿ ꓫꓬꓼ ꓕꓱ ꓔꓬ ꓡꓳ꓿ ꓪꓴ-ꓢ ꓠꓬ ꓮꓽ ꓙꓵ ꓲ-ꓘꓳ-ꓢꓲ-ꓢꓲ-ꓔꓯ ꓐꓰ ꓐꓯˍ ꓟ ꓕꓲ ꓟ ꓡꓰ ꓕꓲ ꓟ ꓕꓱ ꓡꓱ ꓐꓰ ꓙ ꓡꓯꓽ ꓘꓳˍ ꓟ ꓕꓲ ꓟ ꓡꓰ ꓕꓲ ꓟ ꓕꓱ ꓡꓱ ꓐꓰ ꓢꓷꓸ ꓡꓯꓽ ꓘꓳˍ ꓟ ꓣꓱꓽ ꓙ ꓡꓯꓽ ꓘꓳˍ ꓟ ꓬꓲ ꓡꓰ ꓚꓰꓼ ꓕ ꓟ ꓥ ꓡꓳ꓿ ꓬꓲꓼ ꓤ ꓠꓬꓲ ꓤ ꓐꓳ ꓣꓳ ꓥ ꓟꓲ ꓞꓳ ꓤ ꓫꓸ ꓫꓵꓽ ꓫꓸ ꓙꓰ ꓕꓲ ꓟ ꓘꓴ ꓠꓯꓸ ꓘꓹ ꓙꓰ ꓟ ꓑꓶꓸ ꓓꓴ ꓟꓲ ꓠꓯ ꓕꓱ ꓟ ꓔꓯ ꓠꓲꓹ ꓠꓵ ꓡꓯ꓿ ꓪꓴ-ꓢ ꓠꓬ ꓣꓳ ꓐꓱ ꓶ ꓚꓰꓼ ꓔ ꓖꓶ ꓟ ꓑꓶꓸ ꓓꓴ ꓠꓲꓸ ꓐꓯꓼ ꓡꓱ ꓒꓱ ꓓꓽ ꓟ ꓗꓪ ꓡꓳꓸ ꓠꓬꓲ ꓢꓲ ꓠꓲꓹ ꓟ ꓙꓸ ꓟ ꓟꓽ ꓥ ꓥ ꓐꓰ ꓝꓲꓸ ꓚꓬ ꓦꓲ ꓗꓪ ꓢꓲ ꓜꓲ ꓟ ꓜꓲ ꓔꓶ ꓕꓱ ꓡꓱ ꓐꓰ ꓙꓱꓽ ꓤ ꓙꓱꓽ ꓟꓲ ꓔꓯ ꓠꓲꓹ ꓠꓵ ꓥꓳ꓿ ꓕꓱ ꓡꓱ ꓬꓰ ꓐꓯ ꓠꓬ ꓣꓳ ꓠꓬ ꓪꓴ-ꓢ ꓠꓲꓹ ꓡꓰ ꓔꓯ ꓞꓳ ꓣꓳ ꓔꓬ ꓟ ꓥ ꓡꓳ꓿ ꓮꓽ ꓙꓵ ꓢꓴ ꓪꓴ-ꓢ ꓚꓰꓼ ꓔ ꓟ ꓔꓯ ꓠꓲꓹ ꓠꓵ ꓡꓯ ꓢ ꓟꓳ꓿ ꓕꓱ ꓕꓲ ꓑ ꓠꓬ ꓟꓽ ꓖꓪ ꓡꓱ ꓫꓴ ꓒꓴ ꓖꓶ ꓟ ꓬꓲ ꓙꓰ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓽ ꓖꓪ ꓡꓱ ꓫꓴ ꓔꓯ ꓠꓽ ꓠꓹ ꓘꓳ ꓣꓴ ꓙꓰ ꓓꓴ ꓬꓲ ꓡꓰ ꓮꓽ ꓙꓵ ꓢꓴ ꓧꓪ ꓧꓪ ꓔꓬ꓿ ꓗꓪ ꓡ ꓢꓰ ꓕꓴ ꓘꓶꓽ ꓢꓲ ꓕꓲ ꓠꓬꓲ ꓡꓰ ꓕꓲ ꓠꓬꓲ ꓠꓲ ꓗꓪ ꓫꓵꓽ ꓙꓳ ꓟꓽ ꓙꓳ꓿ ꓢꓲ ꓒꓽ ꓬꓰ-ꓢꓴ ꓫꓴ ꓣꓴ ꓟ ꓣꓱꓽ ꓛꓰ ꓟꓲ ꓠꓯ ꓡ ꓞꓳ ꓐꓱ ꓥꓳ ꓡꓳ ꓓꓴ꓿ ꓢꓲ ꓒꓽ ꓬꓰ-ꓢꓴ ꓫꓵꓽ ꓙ ꓟ ꓣꓱꓽ ꓛꓰ ꓟꓲ ꓠꓯ ꓡ ꓞꓳ ꓢꓯꓼ ꓟꓬ ꓝꓸ ꓟꓶ ꓓꓴ꓿ ꓟꓲ ꓠꓯ ꓗꓪ ꓝꓮꓲ ꓠꓬꓲ ꓓꓳ ꓡꓰ ꓫꓬꓹ ꓙꓲ ꓓꓳ ꓡꓰ ꓥꓪ ꓔꓳ ꓜꓳ ꓔꓬ ꓠꓬꓲ ꓢꓰ ꓐꓽ ꓪꓴ ꓗꓷ ꓢꓲ ꓔꓬ ꓢ ꓓꓴ ꓟꓽ ꓙꓳ꓿ ꓥꓳ ꓡꓳ ꓓꓴ ꓟꓲ ꓟꓽ ꓟꓳ꓿ ꓟꓲ ꓠꓯ ꓗꓪ ꓢꓰ ꓟꓬ ꓐꓱ ꓶ ꓟꓬ ꓐꓱ ꓶ ꓥꓪ ꓮꓸ ꓫꓵ ꓬꓲ ꓐ ꓡ꓿